ꓦꓯꓸ ꓙꓲ ꓙꓳ ꓢꓰꓽ ꓠꓬ ꓡꓽ ꓢꓲ ꓠꓬꓲ ꓬꓰ-ꓢꓴ ꓔꓯ ꓟꓳꓸ ꓡꓳꓸ ꓠꓬꓲ ꓡꓯ ꓥ꓿ ꓮ ꓢꓳ ꓔꓯ ꓞꓹ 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 ꓔꓲ ꓗꓳꓸ ꓙꓰ ꓥ꓿ ꓢꓲ ꓒꓽ ꓬꓰ-ꓢꓴ ꓙꓲ-ꓢꓴ ꓔꓯ ꓣꓳ ꓡꓳꓸ ꓠꓬꓲ ꓕꓯ ꓪꓴ-ꓢ ꓟꓬꓱꓽ ꓬꓰˍ ꓟ ꓗꓪ ꓪꓴ-ꓢ ꓟꓬꓱꓽ ꓬꓰ ꓡꓳꓹ ꓬꓰ ꓐ ꓡ ꓟ ꓮꓽ ꓙꓵ ꓥꓳ ꓐꓯ ꓠꓬ ꓠ ꓡꓳꓸˍ ꓟ ꓗꓪ ꓐꓰ ꓥ ꓥ꓿ ꓠ ꓡꓳꓸ ꓒꓵꓽ ꓛꓳˍ ꓟ ꓕꓱ ꓟ ꓗꓪ ꓐꓰ ꓐꓹ ꓐ ꓡꓰ ꓡꓯꓼ ꓙꓱ ꓔ ꓟ ꓟꓬꓱꓽ ꓐꓬꓱꓼ ꓘꓶꓽ ꓮꓽ ꓚꓵ ꓔꓯ ꓬꓲꓻ ꓐꓲ ꓡꓰ ꓝꓲˍ ꓥ ꓕꓱ ꓡꓱ ꓐꓯ ꓔ ꓥ꓿ ꓟ-ꓕꓲ 26 ꓕꓱ 39 ꓝꓲꓸ ꓗꓪ ꓥ ꓟꓲ ꓖꓳ ꓡꓱ ꓐꓯ ꓔ ꓥ꓿ ꓐꓹ ꓐ ꓠꓴ ꓠꓲꓹ ꓡꓶꓽ ꓒꓬꓱꓼ ꓡ ꓝꓲ ꓬꓰ-ꓢꓴ ꓠꓬ ꓕꓱ ꓡꓱ ꓐꓯ ꓫꓵꓽ ꓥ ꓥ꓿ ꓟꓸ ꓖꓶˍ ꓥ ꓟꓲ ꓪꓴ-ꓢ ꓟꓬꓱꓽ ꓬꓰˍ ꓟ ꓮ ꓡꓲ ꓫꓵꓽ ꓗꓪ ꓥ ꓟꓲ ꓐꓹ ꓐ ꓠꓲꓹ ꓡꓶꓽ ꓔꓯ ꓠ ꓡꓳꓹ ꓒꓵꓽ ꓛꓳ ꓢꓲ ꓠꓬꓲ ꓪꓴ-ꓢ ꓟꓬꓱꓽ ꓬꓰˍ ꓥ ꓓꓴ ꓥ꓿ ꓒꓲ-ꓡꓲ-ꓒꓲ ꓔꓴ 2 ꓕꓱ 8 ꓝꓲ ꓗꓪ ꓐꓯ ꓕꓯ ꓠꓬ ꓫꓵꓻ ꓗꓪ ꓛꓲˍ ꓟꓲ ꓠ ꓡꓳꓹ ꓒꓵꓽ ꓛꓳˍ ꓡꓳ ꓕꓱ ꓡꓱ ꓐꓯˍ ꓥ꓿ ꓢꓯꓼ ꓟꓬ ꓖꓶ ꓗꓷ ꓗꓪ ꓛꓲ ꓗꓪˍ ꓟꓲ ꓪꓴ-ꓢ ꓡꓰ ꓡꓯꓼ ꓙꓱ ꓔ ꓟ ꓟꓬꓱꓽ ꓐꓬꓱꓼ ꓘꓶꓽ ꓖꓳ ꓟ ꓗꓪ ꓕꓶꓻ ꓕꓶꓻ ꓕꓱ ꓡꓱ ꓔꓯꓹ ꓢꓲ ꓠꓬꓲ ꓪꓴ-ꓢ ꓟꓬꓱꓽ ꓬꓰˍ ꓥ ꓥ꓿ ꓮ ꓕꓯ ꓪꓴ-ꓢ ꓟꓬꓱꓽ ꓬꓰˍ ꓟ ꓠꓯꓸꓼ ꓗꓪ ꓢꓲ ꓒꓽ ꓬꓰ-ꓢꓴ ꓙꓲ-ꓢꓴ ꓔꓯ ꓟꓳꓸ ꓣꓳ ꓡꓳꓸ ꓠꓬꓲ ꓕꓯ ꓠꓬ ꓬꓲ ꓪꓴꓽ ꓡ ꓖꓴ ꓠꓬ ꓖ-ꓡꓲ-ꓡꓲ ꓥ꓾ ꓠ-ꓢ-ꓡꓱ ꓐꓯ ꓡꓰ ꓥ꓿ ꓡꓳ ꓒꓱ ꓕꓱ ꓟ ꓠꓬ ꓟꓲ ꓓꓳꓽ ꓙꓳˍ ꓟ ꓡꓳ ꓒꓱ ꓗꓷ ꓟꓽ ꓥ꓾ ꓞꓳ ꓐꓳ ꓔꓬ ꓖꓴ ꓗꓷ ꓟꓽ ꓥ꓿ ꓖꓳ ꓡꓱ ꓠꓬꓲ ꓬꓰ-ꓢꓴ ꓪꓴꓽ ꓡ ꓖꓴ ꓬꓲ ꓔꓶꓸ ꓖꓴ ꓕꓲ ꓔꓶꓸ ꓗꓪ ꓠꓬ ꓢꓷꓸ ꓠꓲꓹ ꓙꓳ ꓢꓴ ꓖꓶ ꓖꓳ ꓘꓴꓸ ꓟꓲꓽˍ ꓫꓵꓽ ꓟꓽ ꓥ ꓥ꓿ ꓕꓱ ꓔ ꓫꓵꓽ ꓕꓲ ꓔꓶꓸ ꓗꓪ ꓚꓳꓹ ꓔꓬ ꓪꓴꓽ ꓡ ꓫꓵꓽ ꓥ꓿ ꓢꓴ ꓦꓲ ꓗꓪ ꓢꓷꓸ ꓠꓲꓹ ꓢꓳ ꓟꓽ ꓢꓳ ꓬꓰ-ꓢꓴ ꓠꓬ ꓢꓷꓸ ꓠꓲꓹ ꓢꓴ ꓦꓲ ꓗꓪ ꓬꓰ-ꓢꓴ ꓠꓬꓲ ꓢꓷꓸ ꓠꓲꓹ ꓟꓽ ꓢꓳ ꓔ ꓥ꓿ ꓟꓲ ꓠꓯ ꓢꓷꓸ ꓠꓲꓹ ꓐꓯ ꓕꓯ ꓟꓽ ꓢꓳ ꓔ꓿ ꓖꓳ ꓡꓱ ꓟꓲ ꓟ-ꓘꓳ ꓕꓶ 6 ꓕꓱ 2 ꓝꓲ ꓗꓪ ꓐꓯ ꓕꓯ ꓮꓽ ꓙꓵ ꓟ ꓕꓯ ꓢꓲ ꓘꓳ ꓙꓰ ꓟ ꓙꓽ ꓗꓴꓸ ꓠꓲꓹ ꓙꓳˍ ꓙꓳ꓿ ꓬꓰ-ꓢꓴ ꓙꓲ-ꓢꓴ ꓠꓬ ꓥ ꓠ-ꓢ-ꓡꓱ ꓗꓪ ꓔꓬ ꓟꓲ ꓙꓽ ꓗꓴꓸ ꓠꓲꓹ꓾ ꓮꓸ ꓫꓵ ꓙꓽ ꓗꓴꓸ ꓠꓲꓹ ꓥ꓾ ꓕꓯ ꓢꓲ ꓗꓪ ꓐꓰ ꓡꓻ ꓟ ꓥ꓾ ꓕꓯ ꓢꓲ ꓗꓪ ꓐꓰ ꓡꓻ ꓟ ꓙꓽ ꓗꓴꓸ ꓠꓲꓹ ꓟꓲ ꓠꓯ ꓢꓷꓸ ꓠꓲꓹ ꓟꓽ ꓥ ꓐꓯ ꓫꓵꓽ ꓥ꓿ ꓪꓴ-ꓢ ꓡꓰ ꓖꓶˍ ꓟ ꓢꓷꓸ ꓠꓲꓹ꓾ ꓪꓴ-ꓢ ꓗꓪ ꓐꓰ ꓡꓻ ꓟ ꓙꓽ ꓗꓴꓸ ꓠꓲꓹ꓾ ꓟ-ꓕꓲ ꓕꓳ ꓶ 13 ꓕꓱ 53 ꓝꓲꓸ ꓗꓪ ꓥ ꓟꓲ ꓖꓳ ꓡꓱ ꓐꓯ ꓔ ꓥ꓿ ꓞꓳ ꓤ ꓥ ꓔ ꓑꓳꓸ ꓕꓯ ꓢꓲ ꓘꓳ ꓙꓰˍ ꓟ ꓙꓽ ꓗꓴꓸ ꓠꓲꓹ ꓙꓳˍ ꓫꓵꓽ꓿ ꓮ ꓕꓯ ꓞꓳ ꓤ ꓙꓽ ꓗꓴꓸ ꓠꓲꓹ ꓟꓽ ꓥ꓿ ꓮ ꓕꓯ ꓬꓰ-ꓢꓴ ꓔꓬ ꓪꓴꓽ ꓡ ꓖꓴ ꓖꓳ ꓕꓲ ꓔꓳꓸ ꓗꓪ ꓬꓰ-ꓢꓴ ꓔꓯ ꓦꓵꓻ ꓪꓴꓽ ꓡ ꓢꓴ ꓬꓳ-ꓢꓷ ꓕꓲ ꓕꓲ ꓪꓽ ꓠꓬ ꓣꓳ ꓢꓲꓽ ꓫꓬ ꓕꓳ ꓗꓪ ꓠꓬ ꓑꓴ ꓙꓲ ꓒ ꓕꓱ ꓡꓱ ꓐꓯ ꓔ ꓥ꓿ ꓣꓳ ꓓꓵꓽ ꓙꓽ ꓕꓯ ꓠꓬ ꓔꓲ ꓫꓵꓽ ꓑꓽ ꓔꓶꓹ ꓔꓲ ꓫꓵꓽ ꓫꓬꓹ ꓢꓴ꓾ ꓠꓬꓲꓸ ꓠꓸ ꓖꓴ ꓫꓬꓹ ꓢꓴ꓾ ꓢꓲꓹ ꓗꓪ ꓐꓰ ꓦꓲ ꓫꓬꓹ ꓢꓴ ꓪꓴꓽ ꓠꓬ ꓕꓱ ꓡꓱ ꓓꓵꓽ ꓙꓽ ꓫꓵꓽ꓿ ꓖꓳ ꓡꓱ ꓟꓲ ꓖꓳ ꓕꓲ ꓟꓵꓽ ꓗꓪ ꓙꓰ ꓠꓬꓲ ꓕꓯ ꓠ-ꓢ-ꓡꓱ ꓬꓰ-ꓢꓴ ꓪꓴꓽ ꓡ ꓖꓴ ꓠ-ꓢ-ꓡꓱ ꓗꓪ ꓙꓰ ꓗꓷ ꓠꓬ ꓢꓲꓹ ꓜꓲ ꓡꓳ ꓜꓲ ꓟꓽ ꓙꓳ꓿ ꓮꓸ ꓛꓲˍ ꓡꓰ ꓙꓳˍ ꓫꓵꓽ꓿ ꓔꓯ ꓚ ꓟꓲꓽ ꓗꓪ ꓡꓳꓸ ꓠꓬꓲ ꓕꓯ ꓬꓰ-ꓢꓴ ꓪꓴꓽ ꓡ ꓖꓴ ꓕꓲ ꓕꓲ ꓔꓳꓸ ꓗꓪ ꓐꓰ ꓡꓳ ꓘꓳꓽ ꓕꓲ ꓟ ꓕꓱ ꓡꓱ ꓘꓳꓽ ꓠꓬꓲ ꓥ꓾ ꓡꓳ ꓘꓳꓽ ꓗꓳ ꓐꓽ ꓗꓪ ꓕꓱ ꓡꓱ ꓡꓳꓸ ꓠꓬꓲ ꓗꓷ ꓕꓯ ꓠꓬ ꓢꓯ-ꓩꓴ-ꓣ꓾ ꓢꓯ-ꓩꓴ-ꓣ ꓐꓯˍ ꓟ ꓡꓳ ꓒꓱ ꓕꓲ ꓟ ꓙꓳˍ ꓐꓷ ꓥ ꓥ꓿ ꓢꓯ-ꓩꓴ-ꓣ ꓐꓯˍ ꓟ ꓡꓳ ꓒꓱ ꓠꓬ ꓮ ꓡꓲ ꓫꓵꓽ ꓥ ꓐꓯˍ ꓕꓯ ꓩꓴ-ꓡꓲ ꓪ ꓔꓲ꓾ ꓖ-ꓡꓲ-ꓡꓲ ꓕꓲ ꓟꓵꓽ ꓗꓪ ꓙꓲꓽ ꓢꓴ ꓩꓴ-ꓡꓲ ꓪ ꓔꓲ꓾ ꓩꓴ-ꓡꓲ ꓓꓽ ꓟ ꓬꓲ ꓤ ꓥ꓾ ꓩꓴ-ꓡꓲ ꓓꓽ ꓟ ꓬꓲ ꓤ ꓩꓴ-ꓡꓲ꓿ ꓖꓳ ꓕꓲ ꓪꓽ ꓔꓬ ꓖꓴ ꓡꓳ ꓒꓱ ꓥ ꓐ ꓢꓯ-ꓩꓴ-ꓣ ꓐꓯˍ ꓟ꓿ ꓮ ꓕꓯ ꓖꓳ ꓕꓲ ꓪꓽ ꓔꓬ ꓟ ꓡꓳ ꓒꓱ ꓥꓳ ꓐꓯ ꓠꓬ ꓮꓸ ꓛꓲ ꓗꓪ ꓚꓳ ꓡꓰ ꓫꓬꓹ ꓔ ꓫꓵꓽ꓾ ꓦꓲ ꓫꓬꓹ ꓡꓰ ꓮꓸ ꓛꓲ꓾ ꓪ ꓔꓲ ꓙ ꓫꓬꓹ ꓡꓰ ꓮꓸ ꓛꓲ꓾ ꓮꓸ ꓫꓵ ꓫꓬꓹ ꓡꓰ ꓮꓸ ꓛꓲ꓿ ꓮ ꓕꓯ ꓚ ꓟꓲꓽ ꓗꓪ ꓐꓯ ꓔ ꓟ ꓠꓬ ꓢꓲꓽ ꓫꓬ ꓕꓳ ꓶ ꓗꓪ ꓠꓬ ꓟꓽ ꓐꓯ ꓔ ꓥ ꓟꓲ ꓚ ꓟꓲꓽ ꓗꓪ ꓐꓯ ꓔ ꓟ ꓠꓬ ꓕꓱ ꓗꓪ ꓬꓰ-ꓢꓴ ꓔꓯ ꓪꓴꓽ ꓡ ꓖꓴ ꓠ-ꓢ-ꓡꓱ ꓗꓪ ꓟ ꓬꓰ-ꓢꓴ ꓔꓯ ꓦꓵꓻ ꓪꓴꓽ ꓡ ꓢꓴ ꓬꓲ ꓐꓹ ꓐ ꓑꓯꓹ ꓐꓯ ꓛꓲ ꓡꓳ ꓥ꓾ ꓬꓲ ꓐꓹ ꓐ ꓬꓳ-ꓢꓷ꓿ ꓕꓱ ꓕꓲ ꓪꓽ ꓠꓬ ꓖꓳ ꓕꓲ ꓔꓳꓸ ꓗꓪ ꓑꓴ ꓙꓲ ꓟꓲꓽ ꓬꓰ ꓢꓴ ꓥ ꓓꓴ꓿ ꓢꓲ ꓑꓴ ꓙꓲ ꓟꓲꓽ ꓟꓽ ꓥ ꓐꓯ ꓫꓵ ꓮꓸ ꓑꓴ ꓙꓲ ꓟꓲꓽ꓿ ꓮ ꓕꓽ ꓕ ꓟ ꓓ ꓫꓵ ꓑꓴ ꓙꓲ ꓟꓲꓽ ꓥ ꓐꓯ ꓕꓽ ꓧꓶ ꓟꓽ ꓥ꓿ ꓮꓸ ꓗꓪ ꓐꓰ ꓦꓲ ꓫꓬꓹ ꓟ꓾ ꓪ ꓔꓲ ꓙ ꓫꓬꓹ ꓟ꓾ ꓬꓲ ꓫꓵꓽ ꓬꓲ ꓙꓲꓽ ꓫꓬꓹ ꓟ ꓮꓽ ꓗꓶꓸ ꓓꓻ ꓫꓵꓽ ꓕꓲ ꓪꓽ ꓖꓳ ꓡꓱ ꓥ ꓐꓯ ꓔ ꓥ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬ ꓢꓷꓸ ꓠꓲꓹ ꓕꓲ ꓒꓳꓹ ꓐꓯ ꓕꓯ ꓠꓬ ꓟꓽ ꓪ ꓢꓴ ꓥ ꓟꓲ ꓬꓰ-ꓢꓴ ꓔꓬ ꓪꓴꓽ ꓡ ꓟ ꓦꓲ ꓠꓬ ꓬꓳ-ꓢꓷ꓾ ꓬꓳ-ꓢꓷ ꓕꓱ ꓕꓲ ꓪꓽ ꓠꓬ ꓑꓴ ꓙꓲ ꓒ꓾ ꓢꓲ ꓑꓴ ꓙꓲ ꓒ ꓟꓽ ꓥ ꓮꓸ ꓑꓴ ꓙꓲ ꓒ꓿ ꓖꓳ ꓡꓱ ꓢꓲ ꓠꓬꓲ ꓬꓳ-ꓢꓷ ꓐꓰ ꓕꓲ ꓪꓺꓼ ꓕꓲ ꓪꓺꓼ ꓑꓴ ꓙꓲ ꓟꓲꓽ ꓬꓰˍ ꓟ ꓗꓪ ꓠꓬ ꓦꓵꓻ ꓪꓴꓽ ꓡ ꓫꓵꓽ ꓥꓳ ꓥ꓿ ꓖꓳ ꓡꓱ ꓟꓲ ꓟꓲ ꓠꓯ ꓢꓷꓸ ꓠꓲꓹ ꓐꓯ ꓕꓯ ꓢꓳ ꓦꓲ ꓗꓪ ꓙꓰ ꓢꓲ ꓢꓳ ꓔ ꓫꓵꓽ ꓟꓽ ꓥ꓿ ꓮ ꓡꓲ ꓟꓲ ꓙꓽ ꓗꓴꓸ ꓠꓲꓹ ꓬꓰ-ꓢꓴ ꓠꓯꓸꓼ ꓗꓪ ꓙꓳˍ ꓟ ꓙꓽ ꓗꓴꓸ ꓠꓲꓹ ꓠꓬ ꓞꓳ ꓤ ꓥ ꓔ ꓑꓳꓸ ꓕꓯꓽ ꓢꓲ ꓙꓳˍ ꓟ ꓙꓽ ꓗꓴꓸ ꓠꓲꓹ ꓔꓯ ꓘꓳꓻ ꓙꓰˍ ꓡꓳ ꓐꓯ ꓕꓯ ꓐꓹ ꓐ ꓪꓴ-ꓢ ꓡꓰ ꓖꓶˍ ꓟ ꓙꓽ ꓗꓴꓸ ꓠꓲꓹ ꓥ ꓫꓵꓽ꓿ ꓠꓬꓲꓸ ꓠꓬꓲ ꓣꓳ ꓐꓴ ꓔꓯ ꓥ ꓟꓲ ꓬ-ꓗꓴ ꓕꓳ ꓶ ꓗꓪ ꓐꓯ ꓕꓯ ꓙꓽ ꓗꓴꓸ ꓠꓲꓹ ꓟꓽ ꓙꓳ ꓠꓬ ꓡꓰ ꓐꓯˍ ꓓꓰꓽ ꓙꓳ ꓪꓴ-ꓢ ꓔꓯ ꓓꓰꓽ꓿ ꓠꓬꓲꓸ ꓠꓬꓲ ꓣꓳ ꓪꓴ-ꓢ ꓟꓬꓱꓽ ꓗꓪ ꓮꓽ ꓘꓶꓸ ꓣꓱꓽ ꓬꓯꓼ ꓟ ꓠꓬ ꓪꓴ-ꓢ ꓐꓯ ꓘꓶ ꓔꓯ ꓙꓽ ꓜꓲꓼ ꓟ ꓙꓽ ꓗꓴꓸ ꓠꓲꓹ꓾ ꓪꓴ-ꓢ ꓟꓬꓱꓽ ꓔꓯ ꓙꓽ ꓜꓲꓼ ꓟ ꓙꓽ ꓗꓴꓸ ꓠꓲꓹ꓾ ꓪꓴ-ꓢ ꓗꓪ ꓐꓰ ꓡꓻ ꓟ ꓦ ꓗꓪ ꓟ ꓙꓽ ꓗꓴꓸ ꓠꓲꓹ ꓕꓱ ꓕꓲ ꓟ ꓥ ꓥ ꓡꓳ꓿ ꓣꓳ ꓧꓪꓽ ꓗꓳ ꓓꓱꓽ ꓗꓪ ꓟ ꓙꓽ ꓗꓴꓸ ꓠꓲꓹ ꓟꓽ ꓥ꓾ ꓦ ꓗꓪ ꓟ ꓙꓽ ꓗꓴꓸ ꓠꓲꓹ꓾ ꓬꓰ-ꓢꓴ ꓠꓬ ꓦ ꓗꓪ ꓟ ꓙꓽ ꓗꓴꓸ ꓠꓲꓹ ꓗꓪ ꓐꓰ ꓪꓴ-ꓢ ꓟꓬꓱꓽ ꓬꓰ ꓥ꓾ ꓪꓴ-ꓢ ꓐꓯ ꓘꓶ ꓟꓸ ꓖꓶ ꓥ꓿ ꓠꓬꓲꓸ ꓠꓬꓲ ꓣꓳ ꓐꓴ ꓥ ꓟꓲ ꓦ ꓗꓪ ꓟ ꓙꓽ ꓗꓴꓸ ꓠꓲꓹ ꓟꓶ ꓡꓰ ꓠꓹ ꓟ ꓐꓱ ꓶ ꓣꓳ ꓐꓹ ꓐ ꓪꓴ-ꓢ ꓔꓯ ꓓꓰꓽ ꓠ ꓗꓹ ꓥ꓿ ꓡꓴꓽ ꓘꓹ ꓕꓳ ꓶ 2 ꓕꓱ 41 ꓗꓪ ꓐꓰ 50 ꓗꓪ ꓡꓳꓸ ꓠꓬꓲ ꓕꓯ ꓬꓰ-ꓢꓴ ꓠꓬ 12 ꓘꓳꓼ ꓙꓳˍ ꓕꓯ ꓡꓰ ꓪꓴ-ꓢ ꓟꓬꓱꓽ ꓬꓰ ꓔꓬ ꓥ ꓥ ꓐꓹ ꓐ ꓟꓬꓱꓽ ꓬꓰˍ ꓟ 12 ꓘꓳꓼ ꓙꓳˍ ꓕꓯ ꓡꓰ ꓬꓰ ꓔꓬ ꓫꓵꓽ꓿ ꓮ ꓕꓯ 12 ꓘꓳꓼ ꓙꓳˍ ꓕꓯ ꓪꓴ-ꓢ ꓟꓬꓱꓽ ꓬꓰˍ ꓥ ꓟꓲ ꓙꓲ-ꓣꓴ-ꓢ-ꓡꓱ ꓗꓪ ꓢꓲꓽ ꓫꓬ ꓦꓲ ꓗꓪ ꓔꓬ ꓟ ꓞꓳ ꓪꓴꓽ ꓞꓳ ꓔꓲ ꓐꓴ ꓙꓵꓽ ꓗ ꓟꓸ ꓒ ꓐꓴ ꓔꓲ ꓕꓲ ꓧꓳꓽ ꓔꓯ ꓟꓸ ꓟꓲ ꓒꓳꓹ ꓡꓯꓽ ꓘꓳ ꓥ꓿ ꓟꓸ ꓟꓲ ꓠ ꓠꓬꓲ ꓟꓸ ꓟꓲ ꓒꓳꓹ ꓖꓶ꓾ ꓟꓸ ꓟꓲ ꓠ ꓠꓬꓲ ꓟꓸ ꓟꓲ ꓒꓳꓹ ꓖꓶ ꓬꓰ ꓕꓯ ꓬꓰ-ꓢꓴ ꓔꓯ ꓮꓽ ꓘꓶꓸ ꓓꓵꓽ ꓙꓽ ꓟꓶˍ ꓣꓳ꓿ ꓙꓵꓽ ꓗ ꓟꓸ ꓒ ꓓꓽ ꓟ ꓕꓲ ꓐꓴ ꓬꓰ-ꓢꓴ ꓔꓯ ꓓꓵꓽ ꓙꓽ ꓟꓶˍ ꓫꓵꓽ꓿ ꓬꓰ-ꓢꓴ ꓒꓳꓹ ꓖꓶ ꓟꓽ ꓐ ꓡ ꓟ ꓮꓸ ꓫꓵ ꓡꓰ ꓟꓽ ꓙꓳˍ ꓫꓵꓽ꓿ ꓮ ꓡꓲ ꓐꓯ ꓠꓬꓲ ꓬꓰ-ꓢꓴ ꓠꓯꓸꓼ ꓗꓪ ꓙꓳˍ ꓟ ꓙꓽ ꓗꓴꓸ ꓠꓲꓹ ꓦ ꓙꓽ ꓗꓴꓸ ꓠꓲꓹ ꓕꓱ ꓟ ꓠꓬ ꓪꓴ-ꓢ ꓡꓰ ꓖꓶ ꓔ ꓟ ꓞꓳ ꓤ ꓕꓯ ꓢꓲ ꓘꓳ ꓙꓰˍ ꓟ ꓙꓽ ꓗꓴꓸ ꓠꓲꓹ ꓟꓸ ꓒ ꓪꓴ ꓕꓯ ꓢꓲ ꓘꓳ ꓙꓰˍ ꓟ ꓙꓽ ꓗꓴꓸ ꓠꓲꓹ ꓬꓰ-ꓢꓴ ꓠꓯꓸꓼ ꓗꓪ ꓕꓱ ꓡꓱ ꓙꓳˍ ꓥ꓿ ꓪꓴꓽ ꓟ ꓑꓶꓸ ꓓꓴ ꓠꓬꓲꓸ ꓠꓬꓲ ꓣꓳ ꓥ ꓟꓲ ꓢꓲ ꓒꓽ ꓬꓰ-ꓢꓴ ꓙꓲ-ꓢꓴ ꓟꓬꓱꓽ ꓕꓱ ꓟ ꓬꓰ ꓕꓯ ꓠꓬ ꓪꓴ-ꓢ ꓙꓽ ꓗꓴꓸ ꓠꓲꓹ ꓕꓱ ꓟ ꓣꓱꓽ ꓬꓯꓼ ꓥ ꓥ꓿ ꓪꓴ-ꓢ ꓟꓬꓱꓽ ꓗꓪ ꓞꓳ ꓤ ꓕꓯ ꓢꓲ ꓘꓳ ꓙꓰˍ ꓟ ꓦ ꓙꓽ ꓗꓴꓸ ꓠꓲꓹ ꓕꓱ ꓟ ꓠꓬ ꓪꓴ-ꓢ ꓡꓰ ꓪꓴ-ꓢ ꓤ ꓠꓱ ꓐꓴ ꓔꓯ ꓖꓶ ꓡ ꓥꓳ꓿ ꓬꓰ-ꓢꓴ ꓔꓯ ꓖꓶ ꓔ ꓟ ꓟꓲ ꓖꓳ ꓡꓱ ꓥꓳ ꓥ꓿ ꓡꓴꓽ ꓘꓹ ꓕꓳ 2 ꓕꓱ 52 ꓗꓪ ꓐꓯ ꓕꓯ ꓢꓲ ꓒꓽ ꓬꓰ-ꓢꓴ ꓙꓲ-ꓢꓴ ꓠꓬ ꓙꓽ ꓗꓴꓸ ꓠꓲꓹ ꓗꓪ ꓪꓴꓽ ꓡ ꓡꓳ ꓕꓱ ꓡꓱ ꓐꓯ ꓔ ꓥ꓿ ꓙꓽ ꓗꓴꓸ ꓠꓲꓹ ꓪꓴ-ꓢ ꓔꓯ ꓢꓷꓸˍ ꓟ ꓪꓴ-ꓢ ꓮꓽ ꓟꓬꓱꓽ ꓗꓪ ꓠ ꓡꓳꓸ ꓪꓴ-ꓢ ꓔꓯ ꓠ ꓡꓳꓸ ꓒꓵꓽ ꓚꓳ ꓢꓲ ꓪꓴ-ꓢ ꓟꓬꓱꓽ ꓬꓰˍ ꓟ ꓗꓪ ꓙꓽ ꓗꓴꓸ ꓠꓲꓹ ꓗꓪ ꓪꓴꓽ ꓡ ꓠꓴ ꓥ꓿ ꓡꓴꓽ ꓘꓹ ꓕꓳ ꓶ ꓝꓮꓲ 3 ꓕꓱ 23 ꓝꓲꓸ ꓗꓪ ꓐꓯ ꓕꓯ 30 ꓘꓳꓼ ꓙꓳ ꓡꓰ ꓕꓯ ꓪꓴ-ꓢ ꓟꓬꓱꓽ ꓬꓰ ꓪꓴꓸ ꓔꓴˍ ꓠꓴ ꓥ꓿ ꓮꓸ ꓫꓵ ꓑꓶꓸ ꓓꓴ 30 ꓘꓳꓼ ꓕꓯ ꓢꓲ ꓪꓴ-ꓢ ꓟꓬꓱꓽ ꓬꓰ ꓪꓴꓸ ꓔꓴˍ꓿ ꓮꓽ ꓠꓱ ꓟ ꓬꓲ ꓪꓽ ꓬꓲ-ꓢꓷ-ꓡꓰ ꓬꓲ ꓡꓲꓽ ꓗꓪ ꓐꓯ ꓕꓯ ꓠꓬ 30 ꓘꓳꓼ ꓟꓽ ꓐꓲ ꓕꓯ ꓞꓳ ꓪꓴꓽ ꓟꓽ ꓢꓪꓸ ꓖꓶ꓿ ꓤ ꓠꓱ ꓘꓶꓽ ꓮꓸ ꓫꓵ ꓟꓸ ꓡꓰ ꓤ ꓠꓱ ꓘꓶꓽ ꓕꓱ ꓡꓱ ꓢꓪꓸ ꓫꓵ꓿ ꓖꓳ ꓡꓱ ꓠꓬꓲ ꓪꓴ-ꓢ ꓟꓬꓱꓽ ꓬꓰˍ ꓟ ꓗꓪ ꓞꓳ ꓤ ꓮꓽ ꓙꓵ ꓘꓳ ꓣꓴ ꓐ ꓡ ꓠꓹ ꓟ ꓐꓱ ꓶ ꓠꓬ 30 ꓘꓳꓼ ꓕꓲ ꓘꓳꓼ ꓗꓪ ꓢꓲ ꓠꓬꓲ ꓪꓴ-ꓢ ꓟꓬꓱꓽ ꓬꓰ ꓪꓴꓸ ꓔꓴˍ ꓥ ꓥ꓿ 30 ꓘꓳꓼ ꓗꓪ ꓪꓴ-ꓢ ꓟꓬꓱꓽ ꓬꓰ ꓪꓴꓸ ꓔꓴˍ ꓕꓯ ꓟꓽ ꓪꓴꓸ ꓔꓴ ꓧꓶꓸ ꓕꓯ ꓗꓪ ꓖꓳ ꓓꓱ ꓔꓲꓹ ꓔ ꓥ ꓥ꓿ ꓖꓳ ꓓꓱ ꓔꓲꓹ ꓔꓯ ꓪꓴ-ꓢ ꓬꓲ ꓦ ꓬꓲ ꓔꓯ ꓬꓯꓼ ꓡ꓿ ꓪꓴ-ꓢ ꓬꓲ ꓦ ꓬꓲ ꓔꓯ ꓬꓯꓼ ꓡ ꓢꓲ ꓪꓴ-ꓢ ꓦ ꓡꓰ ꓬꓲ ꓔꓯ ꓪꓽ ꓠꓬꓲˍ ꓟ ꓖꓶ ꓢꓲ ꓠꓬꓲ ꓜꓻ ꓠꓬꓲ ꓫꓵꓽ ꓠꓬꓲˍ ꓟ 40 ꓠꓬꓲ ꓥ꓿ ꓬꓲ-ꓢꓷ-ꓡꓰ ꓐꓴ ꓔꓯ ꓠꓬ 40 ꓘꓳꓼ ꓜꓻ ꓠꓬꓲ ꓫꓵꓽ ꓠꓬꓲ ꓥ ꓥ꓿ ꓡꓲ ꓛꓲ ꓟꓵꓽ ꓗꓪ ꓬꓰ-ꓢꓴ ꓔꓯ ꓠꓬ 40 ꓠꓬꓲ ꓜꓻ ꓠꓬꓲ ꓫꓵꓽ ꓠꓬꓲ ꓢꓲ ꓠꓬꓲ 40 ꓠꓬꓲ ꓠꓯꓸꓼ ꓗꓪ ꓠꓲꓽ ꓢ ꓓꓯ ꓡꓰ ꓜꓻ ꓠꓬꓲ ꓫꓵꓽ ꓠꓬꓲˍ ꓟ ꓔꓯ ꓧꓪꓸ ꓡꓰꓳ ꓣꓳ꓿ ꓢꓲꓽ ꓫꓬ ꓟ ꓦ ꓬꓲ ꓐꓰ ꓕꓲ ꓪꓺꓼ ꓔꓬ ꓟ ꓑꓶꓸ ꓓꓴ ꓧꓪꓸ ꓡꓰˍ ꓥ꓿ ꓠꓬꓲꓸ ꓠꓬꓲ ꓣꓳ ꓐꓴ ꓪꓴ-ꓢ ꓟꓬꓱꓽ ꓬꓰˍ ꓟ ꓠꓯꓸꓼ ꓗꓪ ꓣꓳ ꓔꓯˍ ꓟꓲ ꓜꓻ ꓠꓬꓲ ꓫꓵꓽ ꓠꓬꓲ ꓓꓴ ꓬꓲ ꓫꓵꓽ ꓬꓲ ꓙꓲꓽ ꓔꓳꓹ ꓜꓳꓽ ꓡ ꓥꓳ꓿ ꓖꓳ ꓡꓱ ꓟꓲ ꓪꓴ-ꓢ ꓦ ꓣꓳ ꓐꓰ ꓕꓲ ꓪꓺꓼ ꓔꓬ ꓐꓷˍ ꓠꓬ ꓪꓴ-ꓢ ꓢꓯꓼ ꓪꓽ ꓗꓪ ꓐꓰ ꓧꓪꓸ ꓡꓰ ꓐ ꓡ ꓥ ꓥ꓿ ꓬꓰ-ꓢꓴ ꓙꓲ-ꓢꓴ ꓪꓴ-ꓢ ꓟꓬꓱꓽ ꓬꓰˍ ꓕꓯ ꓞꓳ ꓐꓳˍ ꓡꓰ ꓐꓰ ꓬꓰ꓾ ꓞꓳ ꓫꓸ ꓡꓰ ꓐꓰ ꓬꓰ꓾ ꓞꓳ ꓫꓸ ꓡꓰ ꓐꓰ ꓬꓰˍ ꓥ꓿ ꓒꓴ ꓤ ꓫꓵꓻ ꓤ ꓮꓽ ꓟꓬꓹ ꓟꓽ ꓙꓳ꓿ ꓬꓲ ꓔ ꓖꓴ ꓡꓰ ꓟꓽ ꓙꓳ ꓙꓳ ꓥ꓿ ꓟ-ꓕꓲ ꓕꓳ ꓶ 8 ꓕꓱ 20 ꓝꓲꓸ ꓗꓪ ꓐꓯˍ ꓕꓯ ꓪꓴꓸ ꓖꓴ ꓡꓳˍ ꓟꓲ ꓟꓽ ꓙꓳ ꓙꓳ꓿ ꓬꓲ ꓚꓲ ꓛꓬ ꓦꓲ ꓟꓽ ꓙꓳ꓾ ꓬꓲ ꓚꓲ ꓛꓬ ꓪꓴꓸ ꓖꓴ ꓡꓳ ꓟꓽ ꓙꓳ꓿ ꓕꓱ ꓡꓱ ꓐꓯ ꓔ ꓥ꓿ ꓫꓸ ꓫꓸ ꓟꓶ ꓟꓶˍ ꓡꓰ ꓪꓴ-ꓢ ꓟꓬꓱꓽ ꓬꓰˍ ꓟ ꓔꓯ ꓣꓳ ꓡꓳꓸ ꓟꓳˍ꓿ ꓕꓲ ꓡꓳ ꓒꓱ ꓐꓰ ꓕꓲ ꓡꓳ ꓒꓱ꓾ ꓕꓲ ꓑꓸ ꓝꓲ ꓐꓰ ꓕꓲ ꓑꓸ ꓝꓲ ꓙꓰˍ ꓥ ꓟꓲ ꓟꓴ ꓓꓴ ꓟꓽ ꓪ ꓜꓶ꓿ ꓮ ꓡꓲ ꓢꓲ ꓙꓰˍ ꓙ ꓖꓴ ꓫꓱꓽˍ ꓥ꓿ ꓮꓽ ꓠꓱ ꓕꓯ ꓟ ꓣꓳ ꓪꓴ-ꓢ ꓟꓲꓽ ꓬꓰ ꓢꓴ ꓥ ꓣꓳ ꓡꓲ ꓢꓴ ꓟꓸ ꓒ ꓐꓴ ꓧꓶꓽ ꓟꓵꓽ ꓗꓪ ꓚꓳ ꓔ ꓑꓳꓸ ꓡꓳ ꓟꓲꓽ ꓟꓵꓽ ꓗꓪ ꓪꓴ-ꓢ ꓟꓲꓽ ꓬꓰ ꓡ ꓢꓴ ꓶ ꓚ ꓟꓲꓽ ꓗꓪ ꓡꓳꓸ ꓠꓬꓲ ꓕꓯ ꓮꓽ ꓟ ꓜ ꓙꓳ꓾ ꓮꓽ ꓟ ꓟꓯꓼ꓾ ꓮꓽ ꓟ ꓬꓲ ꓐꓱ꓾ ꓮꓽ ꓟ ꓟꓯꓼ ꓙ ꓖꓴ ꓫꓱꓽˍ ꓥ꓿ ꓕꓱ ꓡꓱ ꓐꓯ ꓔ ꓥ꓿ ꓕꓲ ꓡꓳ ꓒꓱ ꓕꓲ ꓡꓳ ꓒꓱ ꓕꓲ ꓝꓮꓲ ꓕꓲ ꓝꓮꓲ ꓫꓱꓽ ꓬꓰ ꓢꓲ ꓪꓴ-ꓢ ꓟꓬꓱꓽ ꓕꓱ ꓡꓱ ꓬꓰˍ ꓥ ꓙꓳ ꓥ꓿ ꓟꓶ ꓕꓯ ꓟꓵꓽ ꓗꓪ ꓟꓲ ꓕꓱ ꓡꓱ ꓥꓳ꓿ ꓬꓲ ꓪꓴꓸ ꓕꓯ ꓕꓯ ꓟꓵꓽ ꓕꓱ ꓟ ꓗꓳ ꓡ ꓟ 40 ꓘꓳꓼ ꓖꓽ ꓡꓯꓼ ꓖꓽ ꓙꓰ ꓕꓯ ꓪꓴ-ꓢ ꓟꓬꓱꓽ ꓬꓰ ꓢꓴ ꓐꓴ ꓥ꓿ ꓕꓱ ꓗꓪ ꓮ ꓟꓶ ꓞꓳ ꓟꓳꓽ ꓔꓬ ꓟ ꓮꓽ ꓟꓯꓹ ꓐꓴ ꓠꓬ ꓖꓳ ꓕꓯ ꓪꓴ-ꓢ ꓟꓬꓱꓽ ꓬꓰ ꓔꓬ ꓢꓴ ꓐꓴ ꓥꓳ ꓥ꓿ ꓟꓳꓻ ꓓꓳ ꓜꓶꓽ ꓫꓵꓽ ꓮꓽ ꓟꓬꓹ ꓟꓽ ꓙꓳ꓿ ꓠꓬꓲꓸ ꓠꓬꓲ ꓟ ꓦꓬꓼ ꓠꓬ ꓕꓲ ꓝꓮꓲ ꓕꓲ ꓝꓮꓲ ꓟꓳꓻ ꓓꓳ ꓜꓶꓽ ꓙꓰ ꓠꓸ ꓖꓳ ꓕꓯ ꓟ ꓦꓬꓼ ꓠꓬ ꓕꓲ ꓝꓮꓲ ꓙꓰ ꓕꓲ ꓝꓮꓲ ꓛꓲ ꓒꓯꓹ ꓗꓪ ꓙ ꓖꓴ ꓫꓱꓽ ꓕꓱ ꓡꓱ ꓬꓰ ꓫꓵꓽ ꓥ ꓥ꓿ ꓬꓰ-ꓢꓴˍ ꓟꓲ ꓕꓱ ꓡꓱ ꓬꓰ ꓗꓷꓳ꓿ ꓝꓮꓲ ꓕꓱ ꓟ ꓡꓰ ꓟꓽ ꓞꓲ ꓕꓲ ꓝꓮꓲ ꓕꓲ ꓝꓮꓲ ꓫꓱꓽ ꓙꓰˍ ꓟ ꓡꓰ ꓟꓽ ꓞꓲ ꓬꓰ-ꓢꓴ ꓠꓬ ꓮꓽ ꓟ ꓡꓰ ꓘꓳ ꓣꓴˍ ꓠꓬ ꓮꓽ ꓟ ꓦꓲ ꓗꓪ ꓔꓬ ꓥ ꓥ꓿ ꓜꓽ ꓙꓳ ꓟꓯꓻ ꓠꓬꓲ ꓜꓽ ꓓꓴ ꓓꓳ ꓓꓴ ꓟꓯꓻ ꓠꓬꓲ ꓙꓰ ꓫꓵꓽ ꓟꓽ ꓥ ꓫꓵꓽ꓿ ꓘꓴ ꓣꓴ ꓢꓲ ꓠꓬꓲ ꓖꓶ ꓜꓽ ꓡ ꓢꓴ ꓦꓲ ꓗꓪ ꓔꓬ ꓢꓲ ꓠꓬꓲ ꓪꓴ-ꓢ ꓐꓯ ꓘꓶ ꓟꓸ ꓖꓶ꓾ ꓓꓵꓽ ꓙꓽ ꓟꓶˍ ꓟ ꓟꓬꓱꓽ ꓬꓰ ꓖꓶ꓾ ꓶꓼ ꓓꓳ ꓫꓱꓹ ꓓꓳ ꓚ ꓟꓸ ꓖꓶ꓾ ꓕꓱ ꓡꓱ ꓬꓰˍ ꓥ ꓥ꓿ ꓟ-ꓕꓲ ꓕꓳ 8 ꓕꓱ 14 15 ꓗꓪ ꓟꓲ ꓣꓳ ꓕꓱ ꓡꓱ ꓡꓳꓸ ꓟꓳˍ꓿ ꓬꓳ-ꓦ ꓕꓳ ꓶ 12 ꓕꓱ 1 ꓝꓲꓸ ꓐꓰ 3 ꓝꓲꓸ ꓗꓪ ꓥ ꓟꓲ ꓣꓳ ꓬꓲ ꓖꓳ ꓡꓱ ꓡꓳꓸ ꓟꓳˍ ꓥ ꓥ꓿ ꓮꓽ ꓟ ꓘꓴ ꓣꓴˍ ꓠꓬ ꓮꓽ ꓟ ꓦꓲ ꓗꓪ ꓙꓰ ꓶꓼ ꓓꓳ ꓚ ꓟꓸ ꓖꓶ꓿ ꓕꓱ ꓡꓱ ꓬꓰˍ ꓥꓳ ꓥ꓿ ꓠꓬꓲꓸ ꓠꓬꓲ ꓣꓳˍ ꓟꓲ ꓘꓴ ꓣꓴ ꓢꓴ ꓔꓬ ꓗꓪ ꓙꓰ ꓢꓲ ꓠꓬꓲ ꓶꓼ ꓓꓳ ꓚ ꓟꓸ ꓖꓶ ꓠ ꓗꓹ꓿ ꓟꓽ ꓘꓴ ꓣꓴ ꓢꓴ ꓔꓬ ꓖꓴ ꓗꓪ ꓠꓬ ꓶꓼ ꓓꓳ ꓚ ꓟꓸ ꓖꓶˍ ꓟꓲ ꓟꓽ ꓠ ꓠꓹ ꓡ꓿ ꓖꓳ ꓡꓱ ꓟꓲ ꓘꓴ ꓣꓴ ꓢꓴ ꓠꓬ ꓶꓼ ꓓꓳ ꓔꓯ ꓟꓶ ꓢꓲꓽ ꓢꓴ ꓖꓳ ꓕꓲ ꓧꓳꓽ ꓟ ꓥꓳ ꓥ꓿ ꓝꓮꓲ ꓬꓰ-ꓢꓴ ꓙꓲ-ꓢꓴ ꓪꓴ-ꓢ ꓟꓬꓱꓽ ꓬꓰˍ ꓟ ꓗꓪ ꓔ ꓙ ꓢꓴ ꓤ ꓟꓶ ꓤ ꓐꓴ ꓡꓰ ꓕꓲ ꓧꓳꓽ ꓙꓳ ꓥ ꓥ꓿ ꓤ ꓟꓶ ꓤ ꓐꓴ ꓡꓴꓽ ꓘꓹ ꓕꓳ ꓶ 8 ꓕꓱ 1 ꓝꓲꓸ ꓐꓰ 3 ꓝꓲꓸ ꓗꓪ ꓥ꓿ ꓤ ꓟꓶ ꓤ ꓕꓲ ꓧꓳꓽ ꓙꓳˍ ꓥ ꓥ꓿ ꓤ ꓟꓶ ꓤ ꓕꓲ ꓧꓳꓽ ꓠꓬ ꓬꓰ-ꓢꓴ ꓐꓰ ꓬꓲ ꓛꓳꓽ ꓒꓯꓹ ꓐꓴ ꓪꓴ-ꓢ ꓟꓬꓱꓽ ꓬꓰ ꓠꓹ ꓟ ꓕꓲ ꓝꓮꓲ ꓕꓲ ꓝꓮꓲ ꓕꓱ ꓡꓱ ꓙꓰˍ ꓕꓯ ꓛꓳ ꓙꓰ ꓢꓴ ꓥ ꓥ꓿ ꓪꓽ ꓒꓵꓽ ꓟꓶˍ ꓠꓬꓲ ꓛꓳ ꓙꓰˍ ꓡ ꓐꓯˍ ꓕꓯ ꓟꓽ ꓥ ꓥ꓿ ꓟꓸ ꓟꓲ ꓕꓱ ꓟ ꓗꓪ ꓡꓳꓸ ꓠꓬꓲ ꓕꓯ ꓬꓲ ꓪꓽ ꓚꓲ ꓛꓬ ꓒꓴ꓾ ꓬꓲ ꓪꓽ ꓚꓲ ꓛꓬ ꓙꓳˍ ꓟ ꓒꓴ ꓫꓵ ꓕꓱ ꓟ ꓔꓯꓹ ꓔ ꓢꓲ ꓠꓬꓲ ꓬꓰ-ꓢꓴ ꓐꓴ ꓔꓯ ꓖꓶ ꓜꓽ ꓖꓶ ꓓꓳ ꓣꓱꓽ ꓙ ꓕꓱ ꓡꓱ ꓬꓰˍ ꓥ ꓣꓳ꓿ ꓖꓳ ꓡꓱ ꓠꓬꓲ ꓕꓱ ꓗꓪ ꓡꓳꓸ ꓠꓬꓲ ꓕꓯ ꓜꓽ ꓟꓶ ꓜꓽ ꓕꓱ ꓕꓲ ꓧꓳꓽ ꓠꓬ ꓬꓰ-ꓢꓴ ꓔꓯ ꓛꓳ ꓢꓴ ꓥ ꓟ ꓡꓰ ꓟꓽ ꓞꓲ ꓪꓴ-ꓢ ꓟꓲꓽ ꓗꓪ ꓔ ꓢꓴ ꓕꓲ ꓧꓳꓽ ꓥ ꓥ꓿ ꓬꓲ ꓪꓽ ꓙꓳˍ ꓟ ꓗꓪ ꓐꓰ ꓣꓴ ꓓꓳ ꓡ ꓢꓲ ꓠꓬꓲ ꓬꓰ-ꓢꓴ ꓐꓰ ꓬꓲ ꓛꓳꓽ ꓒꓯꓹ ꓐꓴ ꓔꓯ ꓖꓶ ꓜꓽ ꓕꓱ ꓡꓱ ꓬꓰˍ ꓥ꓿ ꓠꓬꓲꓸ ꓠꓬꓲ ꓣꓳ ꓐꓴˍ ꓟꓲ ꓪꓴ-ꓢ ꓟꓬꓱꓽ ꓬꓰˍ ꓟ ꓗꓪ ꓒꓴ ꓙꓳ ꓫꓵꓻ ꓙꓳ ꓫꓴ ꓡꓰ ꓠꓬ ꓟꓽ ꓥ ꓥ꓿ ꓕꓲ ꓝꓮꓲ ꓕꓲ ꓝꓮꓲ ꓙꓰˍ ꓕꓯ ꓮꓽ ꓟ ꓡꓰ ꓖꓶ ꓜꓽ ꓡ ꓠꓬ ꓮꓽ ꓟ ꓦꓲ ꓗꓪ ꓔꓬ ꓢꓲ ꓜꓽ ꓠ ꓗꓹ꓿ ꓓꓵꓽ ꓓꓵꓽ ꓓꓳ ꓓꓳ ꓬꓰˍ ꓥ ꓟꓲ ꓒꓴ ꓫꓵꓻ ꓟꓽ ꓙꓳˍ ꓟꓲ ꓢꓴ ꓡꓰ ꓔꓲ ꓖꓶ ꓡ ꓟ ꓣꓱꓽ ꓢꓲ ꓠꓬꓲ ꓙꓰ ꓠ ꓗꓹ ꓫꓵꓽ ꓮꓽ ꓟꓬꓹ ꓕꓱ ꓡꓱ ꓔꓳꓹ ꓜꓳꓽ ꓟꓶˍ ꓥ ꓥ꓿ ꓪꓴ-ꓢ ꓡꓰ ꓙꓽ ꓖꓶ ꓡ ꓟ ꓕꓱ ꓡꓱ ꓙꓳˍ ꓥꓳ꓿ ꓬꓰ-ꓢꓴ ꓦꓬꓼ ꓠꓬꓲ ꓗꓪˍ ꓟꓲ ꓬꓰ-ꓢꓴ ꓐꓰ ꓬꓲ ꓛꓳꓽ ꓒꓯꓹ ꓐꓴ ꓔꓯˍ ꓟꓲ ꓟꓬꓱꓽ ꓬꓰ ꓢꓴ ꓖꓶ ꓜꓽ ꓖꓶ ꓓꓳ ꓢꓴ ꓒꓴ ꓫꓵꓻ ꓗꓪ ꓐꓰ ꓔ ꓙ ꓢꓴ ꓕꓱ ꓡꓱ ꓬꓰˍ ꓥ ꓥ꓿ ꓝꓮꓲ ꓕꓱ ꓟ ꓡꓰ ꓟꓽ ꓞꓲ ꓟ-ꓕꓲ-ꓕꓳ 6 ꓕꓱ 9 ꓝꓲꓸ ꓗꓪ ꓐꓰ 13 ꓝꓲꓸ ꓗꓪ ꓣꓳ ꓡꓳꓸ ꓠꓬꓲ ꓕꓯ ꓢꓲ ꓒꓽ ꓬꓰ-ꓢꓴ ꓙꓲ-ꓢꓴ ꓐꓰ ꓬꓲ ꓛꓳꓽ ꓒꓯꓹ ꓐꓴ ꓠꓬ ꓪꓴ-ꓢ ꓔꓯ ꓪꓽ ꓪꓴꓽ ꓘꓳˍ ꓟ ꓣꓳ ꓕꓱ ꓗꓪ ꓡꓳꓸ ꓟꓳˍ ꓥ ꓥ꓿ ꓜꓽ ꓓꓴ ꓓꓳ ꓓꓴ ꓣꓱꓽ ꓓꓴ ꓟꓴ ꓓꓴ ꓐꓱ ꓶ ꓪꓴ-ꓢ ꓡꓰ ꓖꓶ ꓡ ꓟ ꓔꓯ ꓪꓽ ꓪꓴꓽ ꓘꓳˍ ꓫꓵꓽ꓿ ꓮ ꓕꓯˍ ꓟꓲ ꓪꓽ ꓘꓴˍ ꓫꓵꓽ꓿ ꓢꓲ ꓒꓽ ꓬꓰ-ꓢꓴ ꓙꓲ-ꓢꓴ ꓠꓬ ꓚꓵ ꓚꓵ ꓐꓯ ꓕꓯ ꓪꓴ-ꓢ ꓥ ꓟ ꓑꓶꓸ ꓓꓴ ꓪꓽ ꓟꓽ ꓘꓴˍ ꓟꓲ ꓓꓻ ꓥꓳ ꓣꓳ ꓕꓱ ꓡꓱ ꓓꓵꓽ ꓙˍ ꓫꓵꓽ꓿ ꓖꓳ ꓡꓱ ꓟꓲ ꓢꓲ ꓒꓽ ꓬꓰ-ꓢꓴ ꓠꓬ ꓮ ꓕꓯˍ ꓟꓲ ꓪꓽ ꓘꓴˍ ꓥ ꓥ꓿ ꓐꓹ ꓐ ꓪꓴ-ꓢ ꓔꓯ ꓪꓽ ꓘꓴˍ ꓫꓵꓽ꓿ ꓠꓯꓼ ꓠꓯꓼˍ ꓟꓲ ꓪꓽ ꓘꓴ꓾ ꓬꓲ ꓕꓲ ꓣꓳ ꓔꓱꓹˍ ꓟꓲ ꓪꓽ ꓘꓴ꓾ ꓬꓲ ꓙꓲ ꓣꓳ ꓢꓲ ꓕꓱ ꓡꓱ ꓪꓽ ꓘꓴ꓾ ꓐꓹ ꓐ ꓐꓰ ꓙꓻ ꓡꓯꓽ ꓘꓳ ꓕꓱ ꓡꓱ ꓬꓰ꓿ ꓬꓲ ꓝꓲ ꓓꓴ ꓐꓴ ꓔꓯˍ ꓟꓲ ꓬꓲ ꓛꓳꓽ ꓒꓯꓹ ꓐꓴ ꓔꓯˍ ꓟꓲ ꓜꓽ ꓓꓴ ꓓꓳ ꓓꓴ ꓣꓱꓽ ꓓꓴ ꓟꓴ ꓓꓴ ꓮꓽ ꓙꓵ ꓪꓴ-ꓢ ꓡꓰ ꓙꓽ ꓖꓶ ꓡ ꓠꓹ ꓟ ꓐꓱ ꓶ ꓪꓽ ꓘꓴ ꓓꓰꓽ ꓕꓱ ꓡꓱ ꓟꓸ ꓔ ꓥ ꓥ꓿ ꓕꓲ ꓠꓬꓲ ꓡꓰ ꓕꓲ ꓠꓬꓲ ꓜꓽ ꓓꓴ ꓥꓪ ꓠꓴꓽ ꓔꓯ ꓖꓶ ꓜꓽ ꓡꓯ ꓕꓱ ꓡꓱ ꓐꓯˍ ꓫꓵꓽ꓿ ꓐꓹ ꓐ ꓔꓯ ꓓꓰꓽ ꓢꓲ ꓠꓬꓲ ꓖꓶ ꓜꓽ ꓖꓶ ꓓꓴˍ ꓟ ꓔꓯ ꓣꓳ ꓘꓳ ꓣꓴ ꓟꓳˍ ꓥ ꓥ꓿ ꓐꓹ ꓐ ꓗꓪ ꓐꓰ ꓡꓻˍ ꓟ ꓜꓽ ꓓꓴ ꓓꓳ ꓓꓴ ꓘꓳ ꓣꓴ ꓟꓶˍ꓿ ꓝꓮꓲ ꓕꓱ ꓟ ꓡꓰ ꓟꓽ ꓞꓲ ꓬꓰ-ꓢꓴ ꓡꓰ ꓟꓸ ꓔꓬ ꓟ ꓟꓸ ꓖꓶˍ ꓟ ꓮ ꓡꓲ ꓗꓪ ꓚꓳ ꓡ꓿ ꓮꓽ ꓟ ꓡꓰ ꓖꓶ ꓡ꓿ ꓐꓹ ꓐ ꓪꓴ-ꓢ ꓡꓰ ꓖꓶ ꓡ ꓓꓴ꓿ ꓬꓲ ꓚꓲ ꓛꓬ ꓗꓪ ꓐꓰ ꓪꓴ-ꓢ ꓟꓬꓱꓽ ꓬꓰˍ ꓟ ꓟꓽ ꓥ꓿ ꓬꓲ ꓚꓲ ꓛꓬ ꓟꓸ ꓘꓶꓽ ꓗꓪ ꓐꓰ ꓟꓸ ꓔꓬ ꓟ ꓟꓽ ꓥ ꓓꓴ꓿ ꓟꓸ ꓘꓶꓽ ꓮꓽ ꓙꓵ ꓠꓬ ꓐꓹ ꓐ ꓗꓪ ꓐꓰ ꓡꓻ ꓓꓴ꓿ ꓬꓳ-ꓦ ꓔꓳ ꓶ 7 ꓕꓱ 16꓾ ꓬꓳ-ꓦ ꓔꓳ ꓶ 7 ꓕꓱ 19 ꓕꓱ ꓗꓪ ꓡꓳꓸ ꓠꓬꓲ ꓕꓯ ꓬꓰ-ꓢꓴ ꓡꓰ ꓟꓸ ꓖꓶˍ ꓟ ꓟꓸ ꓘꓶꓽ ꓮꓽ ꓙꓵ ꓡꓱꓸꓼ ꓠꓬ ꓐꓹ ꓐ ꓗꓪ ꓐꓰ ꓡꓻ ꓡꓳ ꓕꓱ ꓡꓱ ꓐꓯˍ꓿ ꓐꓹ ꓐ ꓡꓰ ꓖꓶˍ ꓟ ꓐꓯ ꓘꓶꓽˍ ꓡꓰ ꓟꓸ ꓖꓶˍ ꓫꓵꓽ꓿ ꓠꓬꓲꓸ ꓠꓬꓲ ꓣꓳ ꓐꓴˍ ꓟꓲ ꓪꓴ-ꓢ ꓟꓬꓱꓽ ꓬꓰˍ ꓟ ꓗꓪ ꓪꓴ-ꓢ ꓐꓯ ꓘꓶꓽ ꓟꓸ ꓖꓶˍ ꓟ ꓗꓪ ꓠꓬ ꓪꓴ-ꓢ ꓐꓯ ꓘꓶꓽ ꓙꓳˍ ꓟ ꓡꓰ ꓟꓸ ꓖꓶ ꓠ ꓗꓹ ꓥ ꓥ꓿ ꓣꓳ ꓚꓲ ꓛꓬ ꓓꓵꓽ ꓙˍ ꓟ ꓐꓯ ꓘꓶꓽ ꓗꓪ ꓙꓳˍ ꓥ ꓟꓲ ꓣꓳ ꓓꓵꓽ ꓙˍ ꓟ ꓡꓰ ꓒꓶꓻ ꓢꓲ ꓟꓸ ꓖꓶˍ ꓟ ꓣꓳ ꓗꓳꓽ ꓔ ꓟ ꓡꓰ ꓐꓰ ꓖꓼ ꓟꓸ ꓖꓶˍ ꓟ ꓕꓱ ꓟ ꓠꓬ ꓪꓴ-ꓢ ꓐꓯ ꓘꓶꓽ ꓐꓰ ꓟꓽ ꓧꓳꓹ ꓡꓰˍ ꓥ꓿ ꓮ ꓕꓯˍ ꓟꓲ ꓢꓲ ꓒꓽ ꓬꓰ-ꓢꓴ ꓙꓲ-ꓢꓴ ꓠꓬ ꓐꓹ ꓐ ꓡꓰ ꓐꓯ ꓘꓶꓽ ꓮ ꓡꓲ ꓫꓵꓽ ꓖꓶ ꓡ ꓠꓬ ꓖꓳ ꓟ ꓡꓰ ꓐꓰ ꓟꓸ ꓖꓶˍ ꓡꓳ ꓕꓱ ꓡꓱ ꓐꓯˍ ꓫꓵꓽ꓿ ꓬꓲ ꓚꓲ ꓛꓬ ꓗꓪ ꓐꓰ ꓣꓴ ꓓꓳ ꓡ ꓢꓲ ꓟꓸ ꓔꓬ ꓟ ꓟꓽ ꓥ꓾ ꓐꓹ ꓐ ꓡꓰ ꓖꓶ ꓡ ꓟ ꓟꓸ ꓖꓶˍ ꓥ ꓕꓱ ꓡꓱ ꓐꓯˍ ꓟ ꓡꓰ ꓐꓰ ꓠꓬꓲꓸ ꓠꓬꓲ ꓣꓳ ꓐꓴ ꓥ ꓟꓲ ꓢꓲꓽ ꓫꓬ ꓕꓳ ꓶ ꓗꓪ ꓙꓳˍ ꓟ ꓪꓴ-ꓢ ꓐꓯ ꓘꓶꓽ ꓕꓱ ꓟ ꓣꓴ ꓓꓳ ꓡ ꓢꓲ ꓠꓬꓲ ꓟꓸ ꓖꓶ ꓠ ꓗꓹ ꓥ ꓥ꓿ ꓝꓮꓲ ꓠꓬ ꓢꓲ ꓒꓽ ꓬꓰ-ꓢꓴ ꓙꓲ-ꓢꓴ ꓠꓬ ꓮ ꓕꓯˍ ꓟꓲ ꓪꓽ ꓘꓴˍ ꓟ ꓥ꓿ ꓟ-ꓕꓲ ꓕꓳ ꓶ 11 ꓕꓱ 25 ꓝꓲꓸ ꓗꓪ ꓥ ꓟꓲ ꓡꓳꓸ ꓟꓳˍ꓾ ꓡꓴꓽ ꓘꓹ ꓕꓳ ꓶ 6 ꓕꓱ 12 ꓗꓪˍ ꓟꓲ ꓡꓳꓸ ꓟꓳˍ꓿ ꓮ ꓕꓯˍ ꓟꓲ ꓪꓴ-ꓢ ꓐꓰ ꓙꓻ ꓡꓯꓽ ꓘꓳ ꓢꓲ ꓠꓬꓲ ꓪꓽ ꓘꓴ ꓕꓱ ꓡꓱ ꓬꓰˍ ꓟ ꓗꓪ ꓐꓰ ꓪꓴ-ꓢ ꓡꓰ ꓬꓲ ꓔꓯ ꓟꓸ ꓘꓶꓽ ꓖꓶ ꓡ꓿ ꓕꓲ ꓠꓬꓲ ꓕꓲ ꓠꓬꓲ ꓗꓪ ꓮ ꓡꓲ ꓫꓵꓽ ꓟꓸ ꓖꓶ ꓠꓹ ꓟ ꓪꓴ-ꓢ ꓡꓰ ꓬꓲ ꓔꓯ ꓖꓶ ꓩꓴ ꓡ ꓥ꓿ ꓕꓱ ꓟ ꓑꓶꓸ ꓓꓴ ꓢꓲ ꓒꓽ ꓬꓰ-ꓢꓴ ꓙꓲ-ꓢꓴ ꓠꓬ ꓪꓴ-ꓢ ꓡꓰ ꓡꓯꓼ ꓙꓱ ꓔ ꓟ ꓟꓲꓽ ꓐꓬꓱꓽ ꓘꓶꓽ ꓮꓽ ꓙꓵ ꓬꓲ ꓓꓳ ꓡꓰˍ ꓟ ꓠꓬ ꓠ ꓡꓳꓸ ꓒꓵꓽ ꓛꓳˍ ꓟ ꓕꓱ ꓟ ꓗꓪ ꓐꓰ ꓥ ꓥ꓿ ꓠꓬꓲꓸ ꓠꓬꓲ ꓣꓳ ꓐꓴˍ ꓟꓲ ꓪꓴ-ꓢ ꓟꓬꓱꓽ ꓬꓰˍ ꓟ ꓠꓯꓸꓼ ꓗꓪ ꓠ ꓡꓳꓸ ꓒꓵꓽ ꓛꓳ ꓢꓲ ꓠꓬꓲ ꓪꓴ-ꓢ ꓡꓰ ꓝꓲˍ ꓟ ꓟꓲꓽ ꓐꓬꓱꓽ ꓘꓶꓽ ꓔꓯ ꓬꓰ ꓐꓲ ꓡꓰ ꓝꓲ ꓠ ꓗꓹ ꓥ ꓥ꓿ ꓢꓲ ꓒꓽ ꓬꓰ-ꓢꓴ ꓙꓲ-ꓢꓴ ꓠꓬ ꓠꓹ ꓟ ꓒꓬꓽ ꓟ ꓔꓯˍ ꓟꓲ ꓠ ꓫꓬꓹ ꓖꓶˍ ꓥ ꓥ꓿ ꓠꓲꓽ ꓖꓼˍ ꓟ ꓟꓬꓱꓽ꓾ ꓠ ꓫꓬꓹ ꓖꓶˍ ꓟ ꓟꓬꓱꓽ꓾ ꓶꓼ ꓓꓳ ꓚ ꓟꓸ ꓖꓶˍ ꓟ ꓟꓬꓱꓽ ꓕꓱ ꓡꓱ ꓬꓰˍ ꓥ ꓥ꓿ ꓟ-ꓕꓲ ꓕꓳ 8 ꓕꓱ 23 ꓗꓪ ꓐꓰ 27 ꓗꓪˍ ꓟꓲ ꓣꓳ ꓕꓱ ꓡꓱ ꓡꓳꓸ ꓟꓳˍ꓿ ꓖꓳ ꓡꓱ ꓠꓬꓲ ꓪꓴ-ꓢ ꓟꓬꓱꓽ ꓬꓰ ꓢꓴ ꓠꓬ ꓪꓴ-ꓢ ꓐꓯ ꓘꓶ ꓟꓸ ꓖꓶˍ ꓟ ꓕꓲ ꓫꓬꓼ ꓡꓰ ꓖꓶ ꓟꓽ ꓥ꓿ ꓠ ꓫꓬꓹ ꓒꓬꓽ ꓫꓬꓹ ꓖꓶˍ ꓟ ꓟꓬꓱꓽˍ ꓟꓲ ꓬꓰ ꓠ ꓗꓹ ꓫꓵꓽ ꓔꓳꓹ ꓜꓳꓽ ꓡ ꓥꓳ ꓥ꓿ ꓮ ꓕꓯ ꓠ ꓫꓬꓹ ꓒꓬꓽ ꓫꓬꓹ ꓟ ꓟꓬꓽ ꓠꓬꓲ ꓣꓳ ꓕꓱ ꓗꓪ ꓡꓳꓸ ꓠꓬꓲ ꓕꓯ ꓶꓼ ꓓꓲꓽ ꓪꓽ ꓗꓴ ꓢꓲ ꓠ ꓫꓬꓹ ꓖꓶˍ ꓟ ꓟꓬꓽ ꓥ ꓥ꓿ ꓓꓵꓽ ꓙꓽ ꓟꓶ ꓓꓴ ꓪꓴ-ꓢ ꓔꓯ ꓪꓽ ꓪꓴꓽ ꓘꓳˍ ꓟ ꓗꓪ ꓐꓰ ꓠ ꓫꓬꓹ ꓒꓬꓽ ꓫꓬꓹ ꓖꓶˍ ꓟ ꓣꓳ ꓕꓱ ꓡꓱ ꓮꓽ ꓘꓶꓸ ꓡꓳꓸ ꓟꓳˍ꓿ ꓬꓲ ꓫꓵꓽ ꓟꓵꓽ ꓗꓪ ꓙꓰ ꓕꓯ ꓪꓴ-ꓢ ꓟꓬꓱꓽ ꓬꓰˍ ꓟ ꓗꓪ ꓬꓲ ꓫꓵꓽ ꓟꓵꓽ ꓗꓪ ꓙꓰ ꓕꓯ ꓠꓻ ꓓꓴ ꓒꓬꓽ ꓓꓴ ꓬꓲ ꓫꓵꓽ ꓬꓲ ꓙꓬ ꓟꓬ ꓔꓳꓹ ꓜꓳꓽˍ ꓟ ꓠꓬ ꓠꓲꓽ ꓗꓪ ꓐꓰ ꓔꓳꓹ ꓜꓳꓽˍ ꓟ ꓔꓯ ꓣꓳ ꓡꓳꓸ ꓟꓳˍ ꓥ ꓥ꓿ ꓠꓲꓽ ꓘꓶꓻ ꓡꓶꓽ ꓢꓲ ꓔꓳꓹ ꓜꓳꓽˍ ꓟ ꓠꓻ ꓓꓴ ꓕꓱ ꓕꓲ ꓫꓵꓽ ꓠꓬ ꓠꓯ ꓞꓲꓼ ꓗꓪ ꓐꓰ ꓓꓻ ꓡꓰ ꓟꓽ ꓐ ꓡ꓿ ꓪꓴ-ꓢ ꓪꓽ ꓠꓬꓲˍ ꓟ ꓪꓴ-ꓢ ꓢꓯꓼ ꓪꓽ ꓗꓪ ꓐꓬ ꓡꓰ ꓧꓪꓸ ꓡꓰ ꓐ ꓡ ꓥ꓿ ꓖꓳ ꓡꓱ ꓠꓬꓲ ꓠꓬꓲꓸ ꓠꓬꓲ ꓣꓳ ꓪꓴ-ꓢ ꓟꓬꓱꓽ ꓬꓰ ꓢꓴ ꓪꓴ ꓠꓬ ꓪꓴ-ꓢ ꓐꓯ ꓘꓶ ꓟꓸ ꓖꓶ ꓠꓻ ꓢꓴ ꓒꓬꓽ ꓢꓴ ꓟꓳˍ ꓕꓯ ꓠꓲꓽ ꓓꓵꓽ ꓞꓽ ꓢꓴ ꓙꓳˍ ꓕꓯ ꓘꓶꓻ ꓡꓶꓽ ꓢꓴ ꓙꓳˍ ꓕꓯ ꓪꓽ ꓘꓴ ꓖꓶ ꓣꓳ ꓕꓱ ꓡꓱ ꓬꓰ ꓠ ꓗꓹ ꓫꓵꓽ ꓥ ꓥ꓿ ꓣꓳ ꓕꓱ ꓡꓱ ꓬꓰˍ ꓟ ꓗꓪ ꓐꓰ ꓪꓴ-ꓢ ꓟꓲ ꓓꓳꓽ ꓓꓳ ꓡ ꓥꓳ꓿ ꓪꓴ-ꓢ ꓣꓳ ꓐꓰ ꓔꓬ ꓠꓬ ꓣꓳ ꓪꓽ ꓘꓴ ꓘꓶꓽ ꓔꓯˍ ꓟꓲ ꓪꓴ-ꓢ ꓡꓰ ꓓꓽ ꓔꓳꓹ ꓖꓶ ꓡ꓿ ꓣꓳ ꓟꓬꓱꓽ ꓬꓰˍ ꓟ ꓗꓪ ꓟꓲ ꓪꓴ-ꓢ ꓡꓰ ꓢꓯꓼ ꓪꓽ ꓧꓳꓽ ꓖꓶ ꓡ꓿ ꓬꓲ ꓐꓯ ꓘꓶꓽˍ ꓟꓲ ꓣꓳ ꓔꓯ ꓖꓶ ꓡ ꓥꓳ꓿ ꓬꓲ ꓪꓽ ꓠꓬꓲˍ ꓟ ꓟꓲ ꓣꓳ ꓐꓰ ꓔ ꓔꓬ ꓥꓳ ꓥ꓿ ꓕꓱ ꓗꓪ ꓠꓽ ꓔ ꓥꓳ ꓥ꓿